ꓧꓪꓽ ꓧꓪꓽ ꓕꓱ ꓕꓲ ꓙꓵꓹ ꓡꓲꓽ ꓒꓬꓼ ꓐꓰ ꓫꓸ ꓕꓱ ꓟ ꓙꓰ ꓗꓪ ꓠꓬ ꓘꓴ ꓜꓲ ꓞꓳ ꓡꓰ ꓟꓸ ꓖꓶ ꓡ ꓟ ꓢꓳ-ꓫꓬ-ꓔꓲ-ꓛꓲ ꓐꓯˍ ꓟ ꓞꓳ ꓙꓳ ꓢꓯꓸ ꓔꓬ ꓚꓱꓹ ꓠꓯꓸꓼ ꓗꓪ ꓚꓳ ꓡꓲꓽ ꓒꓲꓼ ꓠꓯꓸꓼ ꓗꓪ ꓚꓲꓸ ꓛꓬ ꓠꓲꓹ ꓫꓵˍ ꓟ ꓡꓰ ꓐꓰ ꓟꓸ ꓐ ꓡ ꓟ ꓬꓲꓻ ꓐ ꓡ ꓟ ꓙꓵꓽ ꓪ ꓐꓯˍ ꓟ ꓔꓯ ꓪꓴꓸ ꓓꓵ ꓛꓽ ꓢꓷ ꓐꓯ ꓓꓴ ꓥꓳ꓿ ꓡꓲꓽ ꓒꓲꓼ ꓐꓯˍ ꓟ ꓠꓬ ꓞꓳ ꓤ ꓕꓲ ꓣꓳ ꓐꓰ ꓶ ꓞꓳ ꓫꓵꓽ ꓕꓲ ꓫꓵꓽ ꓐꓰ ꓶ ꓗꓴꓷꓼ ꓔꓲ ꓗꓴꓷꓼ ꓐꓰ ꓶ ꓮꓽ ꓘꓶꓸ ꓣꓳ ꓙꓲˍ ꓟ ꓥ ꓪ꓿ ꓡꓲꓽ ꓒꓲꓼ ꓗꓪ ꓐꓰ ꓣꓳ ꓢꓯꓸ ꓔꓬ ꓟ ꓣꓳ ꓪꓴꓽ ꓡ ꓟꓳꓻ ꓡ ꓟ ꓗꓴ ꓟ ꓡꓰ ꓟꓽ ꓞꓲ ꓕꓱ ꓕꓲ ꓙꓵꓹ ꓗꓪ ꓣꓳ ꓮ ꓡꓲ ꓢꓯꓸ ꓠꓲ ꓢꓯꓸ ꓔꓬ ꓟ ꓔꓯ ꓟꓸ ꓖꓶ ꓐ ꓡ ꓢꓷꓸ ꓝꓲ ꓐ ꓡ ꓡꓳ꓿ ꓡꓲꓽ ꓒꓲꓼ ꓐꓯˍ ꓟ ꓠꓬ ꓞꓳ ꓤ ꓐꓰ ꓕꓲ ꓪꓺꓼ ꓙꓳˍ ꓟ ꓪꓴꓸ ꓠꓬꓲ ꓠꓲ ꓡꓲꓽ ꓒꓲꓼ ꓔꓯ ꓞꓳ ꓤ ꓗꓪ ꓐꓰ ꓦ ꓗꓷ ꓟꓽ ꓐ ꓡ꓿ ꓖꓳ ꓟ ꓪꓴꓸ ꓠꓬꓲ ꓠꓲ ꓞꓳ ꓤ ꓪ ꓙꓵꓽ ꓪ ꓐꓯ ꓕꓯ ꓠꓬ ꓞꓳ ꓫꓵꓽ ꓕꓲ ꓫꓵꓽ ꓡꓰ ꓕꓲ ꓫꓵꓽ ꓬꓲ ꓪꓽ ꓡꓲꓽ ꓒꓲꓼ ꓔꓯ ꓮ ꓕꓯ ꓥ ꓟꓲ ꓒꓵꓽ ꓗꓹ ꓬꓰ ꓢꓲ ꓠꓬꓲ ꓬꓲ ꓪꓽ ꓡꓲꓽ ꓒꓲꓼ ꓔꓯ ꓮ ꓕꓯ ꓥ ꓟꓲ ꓢꓳ ꓔꓯ ꓟꓸ ꓐ ꓡ ꓠ ꓢꓳ ꓟꓲꓽ ꓙꓬ ꓗꓪ ꓬꓲꓻ ꓐ ꓡ ꓠꓹ ꓟ ꓐꓰ ꓶ ꓪ ꓙꓵꓽ ꓪ ꓙꓳ ꓠ ꓔ ꓡꓳ꓿ ꓕꓱ ꓡꓰ ꓬꓲ ꓕꓯ ꓢꓳ ꓔꓯ ꓙꓳ ꓓꓴ ꓟꓽ ꓙꓳ ꓒꓴ ꓒꓴ ꓡꓯꓽ ꓡꓯꓽ ꓬꓲꓻ ꓐ ꓡ ꓟ ꓙꓳ ꓠ ꓔ ꓥ꓿ ꓞꓳ ꓫꓵꓽ ꓞꓳ ꓙꓲꓽ ꓮꓽ ꓟꓬꓹ ꓙꓳˍ ꓟ ꓗꓴꓷꓼ ꓠꓯꓸꓼ ꓗꓪ ꓔꓬ ꓢꓴ ꓞꓳ ꓫꓵꓽ ꓞꓳ ꓙꓲꓽ ꓐꓴ ꓠꓬ ꓞꓳ ꓫꓵꓽ ꓟꓽ ꓓ ꓟꓬꓽ ꓖꓴ ꓡꓰ ꓢꓴ ꓬꓲ ꓪꓽ ꓡꓲꓽ ꓒꓲꓼ ꓔꓯ ꓗꓴꓷꓼ ꓡꓲꓽ ꓒꓲꓼ ꓐꓲ ꓕꓱ ꓡꓰ ꓢꓳꓼ ꓢꓲ ꓠꓬꓲ ꓬꓲꓻ ꓝꓲˍ ꓟ ꓖꓳ ꓟ ꓡꓲꓽ ꓒꓲꓼ ꓡꓲꓽ ꓐꓰ ꓔꓬ ꓝꓲˍ ꓟ ꓙꓳˍ ꓡꓳ꓿ ꓵ ꓣꓳ ꓟꓽ ꓟꓬꓽ ꓟ ꓞꓳ ꓫꓵꓽ ꓐꓴ ꓡꓲꓽ ꓒꓲꓼ ꓔꓯ ꓠꓬ ꓒꓴ ꓒꓴ ꓡꓯꓽ ꓡꓯꓽ ꓟꓽ ꓬꓰ ꓝꓲ ꓟꓽ ꓟꓸ ꓖꓶ ꓝꓲˍ ꓟ ꓕꓱ ꓡꓱ ꓫꓵꓽ ꓙꓳˍ ꓡꓳ꓿ ꓵ ꓣꓳ ꓟꓽ ꓟꓬꓽ ꓟ ꓞꓳ ꓫꓵꓽ ꓐꓴ ꓫꓸ ꓪ ꓬꓲ ꓪꓽ ꓣꓱꓽ ꓫꓱꓸ ꓡ ꓟ ꓡꓲꓽ ꓒꓲꓼ ꓥ ꓔ ꓑꓳꓸ ꓔꓯ ꓖꓳ ꓟ ꓡꓰ ꓟꓽ ꓞꓲ ꓬꓲ ꓪꓽ ꓕꓳ ꓶ ꓔꓯ ꓥ ꓟꓲ ꓤ ꓠꓱ ꓐꓴ ꓔꓯ ꓟꓸ ꓖꓶ ꓠꓹ ꓟ ꓐꓰ ꓕꓳ ꓶ ꓫꓬꓹ ꓠꓹ ꓟ ꓕꓱ ꓡꓱ ꓫꓵꓽ ꓑꓲꓸ ꓔ ꓟ ꓥ ꓟꓲ ꓗꓴꓷꓼ ꓘꓴꓽ ꓗꓪ ꓙꓳˍ ꓡꓳ꓿ ꓕꓲ ꓛꓱꓽ ꓔꓯ ꓢꓲ ꓣꓳ ꓛꓳꓽ ꓢꓲ ꓐꓯ ꓥꓳ ꓐꓯ ꓠꓬ ꓵ ꓣꓳ ꓟꓽ ꓟꓬꓽ ꓟ ꓞꓳ ꓫꓵꓽ ꓐꓴ ꓔꓯ ꓵ ꓣꓳ ꓟꓬꓽ ꓟ ꓞꓳ ꓫꓵꓽ ꓐꓴ ꓠꓬ ꓠꓬꓲꓸ ꓔ ꓟ ꓬꓲ ꓪꓽ ꓡꓲꓽ ꓒꓲꓼ ꓔꓯ ꓒꓬꓹ ꓤ ꓟ ꓬꓲ ꓪꓽ ꓡꓲꓽ ꓒꓲꓼ ꓔꓯ ꓢꓳ ꓟꓽ ꓢꓷꓸ ꓡꓰ ꓠ ꓑꓲꓸ ꓔ ꓟ ꓕꓱ ꓡꓱ ꓫꓵꓽ ꓙꓳˍ ꓡꓳ꓿ ꓚꓵ ꓚꓵ ꓐꓯ ꓠꓬ ꓕꓱ ꓡꓱ ꓬꓰˍ ꓟ ꓑꓶꓸ ꓓꓴ ꓵ ꓣꓳ ꓟꓽ ꓟꓬꓽ ꓟ ꓞꓳ ꓫꓵꓽ ꓐꓴ ꓔꓯ ꓐꓬ ꓡꓰ ꓠ ꓬꓰˍ ꓟ ꓥ ꓡꓳ꓿ ꓬꓲ ꓪꓽ ꓚ ꓟꓲꓽ ꓟꓽ ꓙꓳ ꓡꓰ ꓠ ꓬꓰˍ ꓟ ꓬꓲ ꓪꓽ ꓫꓸ ꓪ ꓟꓽ ꓙꓳ ꓡꓰ ꓡꓰ ꓠ ꓬꓲˍ ꓟ ꓬꓲ ꓪꓽ ꓮꓽ ꓠꓱ ꓗꓪ ꓚꓳ ꓮ ꓟꓶ ꓗꓪ ꓓꓶꓽ ꓣꓱꓽ ꓡ ꓟ ꓡꓲꓽ ꓒꓲꓼ ꓗꓹ ꓟꓲꓽ ꓮꓽ ꓙꓵ ꓟꓶꓽ ꓡꓰ ꓝꓲˍ ꓟ ꓕꓱ ꓡꓱ ꓗꓷ ꓡꓰ ꓢꓲ ꓞꓳ ꓫꓵꓽ ꓥ ꓟꓲ ꓟꓶꓽ ꓡꓰ ꓠ ꓕꓱ ꓡꓱ ꓬꓰˍ ꓟ ꓥ ꓪ꓿ ꓖꓳ ꓟ ꓑꓶꓸ ꓓꓴ ꓠꓲ ꓡꓲꓽ ꓒꓲꓼ ꓬꓲ ꓒꓵꓽ ꓔꓯ ꓣꓳꓽ ꓠꓬ ꓟꓬꓽ ꓠꓬꓲ ꓐꓶꓸ ꓠꓬꓲ ꓒꓵꓽ ꓗꓹ ꓬꓰ ꓢꓲ ꓠꓲ ꓘꓳꓹ ꓣꓴ ꓢꓲ ꓠꓬꓲ ꓞꓳ ꓫꓵꓽ ꓕꓲ ꓫꓵꓽ ꓬꓲ ꓪꓽ ꓙꓲ ꓔꓬ ꓟ ꓙꓲ ꓠꓲꓹ ꓔꓯ ꓥ ꓟꓲ ꓮ ꓕꓯꓽ ꓥ ꓟꓲ ꓡꓳꓸ ꓙ ꓑꓳꓽ ꓙ ꓔ ꓙ ꓖꓶ ꓢꓲ ꓠꓬꓲ ꓡꓳꓸ ꓙ ꓠꓹ ꓟ ꓣꓴ ꓚꓬ ꓡꓳ꓿ ꓖꓳ ꓟ ꓡꓰ ꓐꓰ ꓕꓲ ꓡꓰ ꓵ ꓣꓳ ꓟꓽ ꓟꓬꓽ ꓟ ꓞꓳ ꓫꓵꓽ ꓐꓴ ꓠꓬ ꓬꓲ ꓪꓽ ꓡꓲꓽ ꓒꓲꓼ ꓬꓲ ꓪꓽ ꓫꓸ ꓪ ꓬꓲ ꓪꓽ ꓕꓳ ꓶ ꓬꓲ ꓪꓽ ꓙꓲ ꓠꓲꓹ ꓔꓯ ꓟꓽ ꓐꓬ ꓡꓰ ꓠ ꓡꓳꓸ ꓙ ꓑꓳꓽ ꓙ ꓟ ꓗꓪ ꓐꓰ ꓢꓲ ꓡꓯꓼ ꓧꓳ ꓓꓶꓽ ꓡꓯꓼ ꓧꓳ ꓓꓴ ꓗꓴꓷꓼ ꓘꓴꓽ ꓗꓪ ꓕꓱ ꓡꓱ ꓓꓳ ꓡ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲꓽ ꓓꓴ ꓥꓳ ꓛꓲ ꓡ ꓟ ꓕꓲ ꓫꓵꓽ ꓠꓽ ꓗꓪ ꓝꓸ ꓢꓲ ꓣꓳꓽ ꓠ ꓠꓹ ꓓꓴ ꓬꓰ ꓡꓯ꓿